ꓮꓽ ꓚꓵ ꓢꓴ ꓧꓪ ꓧꓪ ꓠꓬꓲꓸ ꓠꓬꓲ ꓫꓬꓹ ꓕꓳ ꓢꓳ ꓠꓹ ꓟ ꓚꓲ ꓗꓪ ꓣꓳ ꓦ ꓢꓲ ꓪ ꓟ ꓫꓵ ꓫꓬꓹ ꓕꓳ ꓬꓲ ꓝꓲ ꓔꓯ ꓐꓲ ꓟ ꓖꓶ ꓡ ꓥꓳ꓿ ꓟꓴꓽ ꓗꓪ ꓕꓳ ꓶ 119 ꓕꓱ 28 ꓗꓪ ꓠꓲꓹ ꓫꓸ ꓟꓬ ꓫꓸ ꓟ ꓐꓶ ꓓꓴ ꓥꓪ ꓶꓻ ꓟꓬ ꓟꓬ ꓡꓰˍ ꓡꓳ꓿ ꓠꓴ ꓐꓯ ꓘꓶꓽ ꓔꓯ ꓛꓳ ꓢꓲ ꓥꓪ ꓔꓯ ꓢꓰꓼ ꓙꓳ ꓡ ꓝꓲ ꓡꓯ꓿ 1 ꓒꓲ-ꓕꓱ ꓕꓳ ꓶ 5 ꓕꓱ 10 ꓝꓲ ꓗꓪ ꓠꓴ ꓪꓽ ꓙꓽ ꓫꓸ ꓟ ꓮꓽ ꓙꓵ ꓪꓴ-ꓢ ꓔꓯ ꓡꓰ ꓙꓱ ꓖꓶ꓿ ꓮ ꓡꓲꓳ ꓐꓰ ꓠꓬ ꓬꓲ ꓠꓽ ꓠꓴ ꓪꓽ ꓔꓯ ꓚ ꓗꓪ ꓡꓳ꓿ ꓬꓳ-ꓦ ꓕꓳ ꓶ 16 ꓕꓱ 33 ꓝꓲ ꓗꓪ ꓠꓴ ꓪꓽ ꓔꓯ ꓥꓪ ꓠꓯꓸꓼ ꓗꓪ ꓢꓲ ꓡꓲ ꓟ ꓟꓶ ꓝꓲ ꓠꓹ ꓟ ꓥꓪ ꓠꓴ ꓪꓽ ꓔꓯ ꓕꓱ ꓟꓬ ꓙꓰ ꓐꓰ ꓖꓶˍ ꓡꓳ꓿ ꓟꓲ ꓠꓯ ꓗꓪ ꓠꓬ ꓠꓴ ꓪꓽ ꓫꓸ ꓙꓵˍ ꓟ ꓟꓶˍ ꓥꓳ꓿ ꓪꓴꓸ ꓡꓰ ꓥ ꓟꓲ ꓠꓲꓹ ꓒꓴ ꓒꓴˍ ꓐꓰ ꓔꓬ ꓥꓪ ꓠꓬ ꓟꓲ ꓠꓯ ꓔꓯ ꓧꓪ ꓡꓰꓳ ꓐꓰˍ ꓡꓳ꓿ ꓬꓲ-ꓢ-ꓬ ꓕꓳ ꓶ 43 ꓕꓱ 2 ꓝꓲ ꓗꓪ ꓠꓴ ꓪꓽ ꓠꓬ ꓬꓲꓻ ꓙꓰ ꓠꓯꓸꓼ ꓗꓪ ꓐꓰ ꓗꓳꓸ ꓙꓰˍ ꓕꓯ ꓥꓪ ꓠꓴ ꓪꓽˍ ꓐꓰ ꓔꓬ ꓥꓳ꓿ ꓠꓯꓸ ꓬꓲꓻ ꓗꓳꓸ ꓡꓳ ꓗꓪ ꓐꓰ ꓗꓳꓸ ꓙꓰˍ ꓕꓯ ꓠꓴ ꓪꓽ ꓕꓲ ꓢꓲ ꓗꓪ ꓬꓲꓻ ꓙꓰ ꓟꓽ ꓡꓶ ꓡꓰ꓿ ꓮꓸ ꓔꓳꓸ ꓗꓳꓸ ꓡꓳ ꓗꓪ ꓐꓰ ꓠꓴ ꓪꓽ ꓫꓱꓹ ꓗꓳ ꓙꓰˍ ꓕꓯ ꓠꓴ ꓪꓽ ꓔꓯ ꓟꓽ ꓔꓶꓸ ꓗꓷ꓿ ꓠꓴ ꓪꓽ ꓖꓳ ꓓꓱꓽ ꓗꓪ ꓮꓸ ꓔꓳꓸ ꓡ ꓡꓱꓸ ꓟꓽ ꓐꓬꓰ ꓡ꓿ ꓬꓳ-ꓫꓴ ꓕꓳ ꓶ 8 ꓕꓱ 1 ꓝꓲ ꓗꓪ ꓖꓳ ꓡꓱ ꓠꓬ ꓪꓴ-ꓢ ꓡꓰ ꓬꓳ-ꓫꓴ ꓔꓯ ꓕꓽ ꓙꓳ ꓠꓲꓹ ꓟ ꓕꓽ ꓙꓰ ꓡꓰ ꓠꓴ ꓔꓴ ꓢꓲ ꓟꓲ ꓒ ꓮꓽ ꓙꓵ ꓧꓳꓽ ꓔ ꓢꓲ ꓠꓬꓲ ꓦ ꓬꓲ ꓡꓳ ꓒꓱ ꓗꓪ ꓓꓰꓽ ꓙꓰ꓿ ꓠꓬꓲ ꓠꓹ ꓥꓪ ꓡꓰ ꓦ ꓬꓲ ꓪ ꓔꓲꓸˍ ꓐꓰ ꓬꓲ ꓑ ꓫꓵꓽ ꓐꓴˍ ꓐꓰ ꓬꓲ ꓡꓳ ꓒꓱˍ ꓐꓰ ꓬꓲ ꓟꓴꓽˍ ꓟꓲ ꓠꓴ ꓡꓰ ꓒꓰꓹ ꓗꓪ ꓡꓰ ꓙꓱ ꓔ ꓡꓳ꓿ ꓟ-ꓕꓲ ꓕꓳ ꓶ 19 ꓕꓱ 26 ꓝꓲ ꓗꓪ ꓬꓰ-ꓢꓴ ꓠꓬ ꓬꓲ ꓪꓽ ꓔꓯ ꓡꓳꓸ ꓔ ꓢꓲ ꓬꓲ ꓪꓽ ꓔꓯ ꓞꓳ ꓤ ꓠꓽ ꓬꓲ ꓟꓽ ꓐ ꓡ꓾ ꓪꓴ-ꓢ ꓠꓽ ꓮꓸ ꓫꓵˍ ꓟꓲ ꓬꓲ ꓐ ꓡ ꓡꓳ ꓐꓯˍ ꓡꓳ꓿ ꓓꓳ ꓙꓲ ꓕꓳ ꓶ 20 ꓕꓱ 20 ꓝꓲ ꓗꓪ ꓖꓳ ꓡꓱ ꓠꓬ ꓟꓳ-ꓫꓲ ꓡꓰ ꓑ ꓫꓵꓽ ꓐꓴ ꓔꓯ ꓕꓱ ꓡꓱ ꓐꓯˍ ꓡꓳ꓿ ꓕꓽ ꓙꓳ ꓮ ꓡꓲꓳ ꓐꓰ ꓠꓬ ꓪꓴ-ꓢ ꓬꓲꓼ ꓡꓰˍ ꓟ ꓠꓬ ꓠꓴ ꓪꓽ ꓔꓯ ꓜꓻ ꓠꓬꓲ ꓠꓹ ꓟ ꓐꓰ ꓠꓴ ꓪꓽ ꓠꓬ ꓮ ꓕꓯꓽˍ ꓟꓲ ꓬꓲ ꓔꓯ ꓙꓳ ꓒꓵꓽ ꓔꓬ ꓠꓹ ꓟ ꓐꓰ ꓠꓴ ꓪꓽ ꓝꓴꓲ ꓟꓽ ꓬꓰ ꓠꓹ ꓟ ꓐꓱ ꓶ ꓡꓻˍ ꓟ ꓥ ꓡꓳ ꓐꓯˍ ꓡꓳ꓿ 1 ꓢ-ꓟꓴ-ꓬꓲ ꓕꓳ ꓶ 12 ꓕꓱ 20 ꓝꓲ ꓗꓪ ꓢ-ꓟꓴ-ꓬꓲ ꓠꓬ ꓑ ꓫꓵꓽ ꓐꓴ ꓔꓯ ꓕꓽ ꓙꓳ ꓠꓴ ꓪꓽ ꓠꓬ ꓥꓶˍ ꓟ ꓕꓱ ꓟ ꓮꓽ ꓙꓵ ꓬꓰ ꓗꓷꓳ꓿ ꓖꓳ ꓡꓱ ꓥ ꓟꓲ ꓪꓴ-ꓢ ꓔꓯ ꓛꓳˍ ꓟ ꓗꓪ ꓐꓰ ꓕꓽ ꓦ ꓙꓰ꓿ ꓠꓴ ꓪꓽ ꓕꓲ ꓠꓲꓹ ꓟ ꓡꓱꓸꓼ ꓪꓴ-ꓢ ꓔꓯ ꓣꓱꓽ ꓙ꓿ ꓙꓲ ꓗ ꓐꓲ ꓟꓸ ꓕꓳ ꓶ 3 ꓕꓱ 22 ꓝꓲ ꓗꓪ ꓠꓴ ꓐꓱ ꓶ ꓓꓶꓽ ꓙ ꓢꓴ ꓠꓬ ꓪꓴ-ꓢ ꓥ ꓠꓬꓲ ꓠꓴ ꓪꓽ ꓔꓯ ꓕꓽ ꓙꓳ ꓐꓰ ꓖꓶ ꓗꓷꓳ꓿ ꓟꓴ ꓙꓲ ꓕꓳ ꓶ 3 ꓕꓱ 25 ꓝꓲ ꓗꓪ ꓞꓼ ꓐꓰ ꓛꓲ ꓡ ꓟ ꓦꓲ ꓡꓲ ꓓꓴ ꓔꓯ ꓠꓴ ꓙꓳ ꓟꓽ ꓛꓵ꓿ ꓞꓳ ꓥꓶ ꓐꓴ ꓔꓳꓹ ꓜꓳꓽˍ ꓟ ꓑꓬ ꓡꓲ ꓓꓴ ꓔꓯ ꓠꓴ ꓚꓲꓸ ꓟꓽ ꓛꓵ꓿ ꓟ-ꓗꓴ ꓕꓳ ꓶ 12 ꓕꓱ 30 ꓝꓲ ꓗꓪ ꓠꓴ ꓠꓬ ꓕꓲ ꓠꓲꓹ ꓟ ꓡꓱꓸꓼ ꓥ ꓟꓲ ꓕꓲ ꓶꓻ ꓟꓬ ꓡꓱꓸꓼ ꓥ ꓟꓲ ꓕꓲ ꓙ ꓠꓲꓹ ꓡꓱꓸꓼ ꓥ ꓟꓲ ꓕꓲ ꓢꓰꓽ ꓡꓱꓸꓼ ꓥ ꓟꓲ ꓢꓲ ꓒꓽ ꓠꓴ ꓪꓴ-ꓢ ꓔꓯ ꓠꓲꓹ ꓠꓴ ꓠꓽ ꓗ ꓡꓳ ꓐꓯˍ ꓟ ꓕꓱ ꓟ ꓥ ꓡꓳ꓿ 1 ꓚ ꓟꓲ ꓕꓳ ꓶ 16 ꓕꓱ 11 ꓝꓲ ꓗꓪ ꓪꓴ-ꓢ ꓐꓰ ꓬꓲ ꓢꓰꓼ ꓪꓽ ꓔꓯ ꓧꓪ ꓡꓯ꓾ ꓔꓲ ꓞꓲ ꓔꓲ ꓑ ꓬꓲ ꓒꓬꓱꓽ ꓔꓯ ꓧꓪ ꓡꓯ꓿ ꓬꓰ-ꓡꓲ-ꓟꓲ ꓕꓳ ꓶ 30 ꓕꓱ 10 ꓝꓲ ꓗꓪ ꓖꓳ ꓡꓱ ꓠꓬꓲ ꓥꓪ ꓛꓳ ꓑꓸ ꓬ-ꓗꓴ ꓕꓽ ꓙꓳ ꓬꓲ-ꓢꓷ-ꓡꓰꓳ ꓙꓽ ꓟꓲ ꓔꓽ ꓙꓽ ꓫꓸ ꓐꓰ ꓪꓴ-ꓢ ꓡꓰ ꓐꓯˍ ꓡꓳ꓿ ꓮ ꓡꓲꓳ ꓐꓰ ꓠꓬ ꓠꓬꓲꓸ ꓠꓸ ꓥꓪ ꓠꓬ ꓶꓻ ꓙ ꓗꓪ ꓐꓰ ꓠꓴ ꓢꓰꓼ ꓟꓬ ꓔꓯ ꓚꓱꓹ ꓢꓲ ꓬꓲ ꓪꓽ ꓪꓴꓽ ꓞꓹ ꓟ ꓟꓴꓽ ꓗꓪ ꓐꓰ ꓠꓴ ꓞꓲ ꓤ ꓡꓰ ꓤ ꓐꓴ ꓔꓯˍ ꓟꓲ ꓚꓱꓹˍ ꓥꓳ꓿ ꓬ-ꓗꓴ ꓠꓬ ꓚꓱꓹ ꓬꓲꓼ ꓡ ꓢꓲ ꓢꓲ ꓡꓲ ꓡꓲ ꓐꓰ ꓙꓳ ꓢ ꓔꓬ ꓢ ꓢꓲ ꓬꓲ ꓔꓯ ꓙꓳ ꓡꓰ ꓝꓲ ꓢꓴ ꓟꓽ ꓙꓳ꓿ ꓠ ꓠꓹ ꓘꓳ ꓣꓴ ꓢꓴ ꓮꓽ ꓙꓵ ꓔꓯ ꓮꓽ ꓘꓶꓻ ꓫꓸ ꓟꓳ꓿